ꓠꓲꓹ ꓟ ꓟꓯꓼ ꓘꓶꓽ꓾ ꓠꓲꓹ ꓟ ꓠꓯꓸꓼ ꓗꓪ ꓟ ꓟꓯꓼ ꓘꓶꓽ꓿ ꓮ ꓟꓶ ꓬꓴ-ꓘꓰ ꓗꓪ ꓟꓯꓼ ꓘꓶꓽ ꓟꓽ ꓓꓳ ꓢ꓿ ꓣ-ꓫꓬ ꓡꓰ ꓡ ꓞꓳ ꓡꓯ ꓓꓶꓽ ꓟ ꓢꓰꓼ ꓟ ꓮꓽ ꓔꓳ ꓬꓲ ꓔꓬ ꓪ ꓮꓽ ꓔꓳ ꓔꓳ ꓟꓯꓼ ꓘꓶꓽ ꓓꓶꓽ ꓠꓬꓲ ꓡ ꓞꓳ ꓟꓲ ꓡꓳ ꓟꓲ ꓟꓲ ꓪ ꓠꓬ ꓕꓲ ꓘꓳ ꓟꓽ ꓢꓲ ꓙꓳ ꓠꓬꓲ ꓘꓳ ꓡꓰ ꓙꓳ ꓟꓯꓼ ꓘꓶꓽ ꓟꓽ ꓓꓳ ꓢ꓿ ꓮ ꓟꓶ ꓡꓰ ꓫꓵꓽ ꓠꓬꓲ ꓧꓶꓽ ꓠꓴ ꓠꓲꓹ ꓟ ꓠꓯꓸꓼ ꓗꓪ ꓟꓲ ꓟꓯꓼ ꓘꓶꓽ ꓓꓳ ꓞꓹ ꓟ ꓠꓴ ꓟꓽ ꓢꓷꓸ꓿ ꓕꓲ ꓟ ꓔꓯ ꓧꓪꓸ ꓛꓲ ꓡ ꓤꓲ ꓠꓬꓲ ꓫꓵꓽ ꓠꓲꓹ ꓟ ꓟꓯꓼ ꓘꓶꓽ ꓮ ꓡꓲ ꓫꓵꓽ ꓥ꓿ ꓥꓪ ꓠꓯꓼ ꓩꓲ-ꓡꓲ ꓬꓲ ꓐꓱ ꓚꓳ ꓡꓳ ꓗꓪ ꓙ ꓖꓴ ꓫꓱꓽ ꓔꓯ ꓕꓱ ꓟ ꓠꓬ ꓙ ꓖꓴ ꓫꓱꓽ ꓟ ꓬꓲ ꓫꓱꓽ ꓥꓳ꓿ ꓙꓳ ꓗꓷ ꓐꓯ ꓟ ꓕꓱ ꓡꓱ ꓬꓰ ꓪꓽ ꓓꓰ ꓪ ꓠꓬ ꓥꓪ ꓕꓱ ꓡꓱ ꓡꓰ ꓬꓲ ꓫꓱꓽ ꓥꓳ꓿ ꓖꓳ ꓡꓱ ꓟꓲ ꓪꓽ ꓚꓬꓹ ꓔꓯ ꓓꓯ ꓡꓳ ꓐꓯ ꓠꓬ ꓥꓪ ꓙꓳ ꓗꓷ ꓬꓰ ꓮꓽ ꓘꓶꓸ ꓓꓯ ꓮꓽ ꓘꓶꓸ ꓙꓳ ꓗꓷ ꓬꓰ ꓞꓳ ꓟꓶ ꓟꓽ ꓥ ꓥꓪ ꓮꓽ ꓘꓶꓸ ꓓꓯ ꓮꓽ ꓘꓶꓸ ꓙꓳ ꓗꓷ ꓬꓰ ꓓꓶꓽ ꓖꓳ ꓠꓬ ꓥꓪ ꓬꓰ ꓐꓯ ꓠꓬ ꓑ-ꓣ-ꓔꓲ-ꓢ ꓕꓲ ꓟ ꓬꓲ ꓔꓬ ꓡꓳ꓿ ꓪꓽ ꓚꓲ ꓓꓯ ꓗꓪ ꓔꓶꓹ ꓠꓽ ꓛꓲ ꓐꓰ ꓟꓽ ꓧꓶ꓾ ꓛꓲ ꓐꓰ ꓧꓶ ꓡ ꓥꓳ꓾ ꓬꓲ ꓜꓴꓽ ꓠ ꓡ ꓥꓳ꓾ ꓕꓱ ꓪ ꓠ ꓡ꓾ ꓖꓪ ꓠ ꓡ꓾ ꓗꓸ ꓗꓴ ꓠ ꓡ꓾ ꓠꓲꓹ ꓟ ꓟꓬ ꓡꓰ ꓗ ꓪ ꓙꓲ ꓪ ꓙꓲ ꓔꓶꓹ ꓡ ꓢꓯꓼ ꓟꓬ ꓢꓯꓼ ꓟ ꓑꓲ ꓕꓱ ꓡꓱ ꓟꓽ ꓗꓸ ꓠꓴ ꓐꓯ꓿ ꓕꓱ ꓟ ꓮꓽ ꓙꓵ ꓠꓬ ꓮ ꓡꓲ ꓗꓪ ꓐꓰ ꓡ ꓐꓯ ꓠꓬ ꓛꓲ ꓙꓴ ꓡꓯꓼ ꓙꓴ ꓛꓲ ꓙꓴ ꓗꓪ ꓐꓰ ꓕꓱ ꓡꓱ ꓓꓯ ꓬꓰ ꓢꓲ ꓠꓬꓲ nervous system ꓐꓯ ꓟ ꓣꓳ ꓡꓯ ꓪꓴ-ꓢ ꓡꓰ ꓚꓰꓼ ꓔ ꓟ nervous system ꓕꓱ ꓟ ꓗꓪ ꓐꓰ ꓛꓲ ꓧꓶ ꓡꓳ ꓐꓯ ꓟ ꓟꓲ ꓙꓴ ꓪ ꓧꓶ ꓡꓳ ꓐꓯ ꓕꓯ ꓕꓱ ꓠꓴ nervous system ꓪꓴꓸ ꓠꓶ ꓘꓶ ꓪꓴꓸ ꓠꓶ ꓛꓲ ꓠꓬꓲ ꓛꓲ ꓧꓶ ꓫꓵꓽ ꓥ꓿ ꓮ ꓘꓶ ꓕꓽ ꓔꓱꓹ ꓟꓲ ꓠꓽ ꓖꓶ ꓐꓯ ꓡꓳ ꓫꓵꓽ ꓠꓴ ꓪꓴꓸ ꓠꓶ ꓪ ꓐꓰ ꓠꓬꓲ ꓖꓳ ꓐꓰ ꓠꓬꓲ ꓕꓳ ꓐꓯ ꓬꓯꓼ ꓩꓴ ꓖꓶ ꓕꓯ ꓙꓳ ꓟ ꓠꓬ ꓮ ꓘꓶ ꓔꓱꓹ ꓠꓲꓹ ꓟꓽ ꓫꓵ ꓒꓰ ꓠꓽ ꓬꓲ ꓡꓳ ꓫꓵꓽ꓿ ꓢꓯꓼ ꓦ ꓟ ꓟꓲ ꓧꓳꓽ ꓠꓽ ꓧꓳꓽ ꓧꓳꓽ ꓗꓷ ꓡꓰ ꓡꓳ ꓫꓵꓽ꓿ ꓖꓳ ꓡꓱ ꓠꓬꓲ ꓥꓪ ꓠꓬ ꓮꓸ ꓫꓵ ꓬꓰ ꓐꓯ ꓠꓬ ꓮꓽ ꓘꓶꓸ ꓔꓶꓹ ꓠꓬ ꓮꓽ ꓘꓶꓸ ꓪꓴꓸ ꓠꓶꓸ ꓗꓪ ꓐꓰ ꓕꓽ ꓛꓲ ꓠꓬꓲ ꓕꓳ ꓐꓰ ꓟꓽ ꓬꓯꓼ ꓙꓰ ꓕꓯ ꓮꓸ ꓫꓵ ꓐꓯ ꓧꓳꓽ ꓐꓯ ꓠꓬ ꓟꓽ ꓪꓴꓽ ꓧꓶ ꓧꓶ ꓕꓯ ꓟ ꓐꓰ ꓕꓲ ꓡꓬ ꓥ ꓠꓹ ꓫꓵ ꓟꓽ ꓪꓴꓽ ꓧꓶ ꓫꓵ ꓟꓽ ꓥ ꓡꓯ꓿ ꓟꓽ ꓪꓴꓽ ꓧꓶ ꓡꓯ ꓕꓲ ꓟꓽ ꓐꓯ ꓧꓳꓽ ꓫꓵ꓿ ꓪꓴꓸ ꓕꓲ ꓪꓽ ꓠꓯꓼ ꓘꓶꓽ ꓓꓽ ꓟ ꓓꓶꓽ ꓔꓬ ꓕꓲ ꓪꓽ ꓮꓽ ꓘꓶꓸ ꓓꓯ ꓮꓽ ꓘꓶꓸ ꓓꓶꓽ ꓮꓽ ꓘꓶꓸ ꓓꓯ ꓮꓽ ꓘꓶꓸ ꓓꓶꓽ ꓟꓽ ꓪꓴꓽ ꓧꓶ ꓧꓶ ꓠꓴ ꓓꓯ ꓡꓳꓹ ꓬꓰ ꓪ ꓛꓲ ꓢꓯꓼ ꓕꓵ ꓡꓳꓹ ꓬꓰ ꓗꓸ ꓠꓯꓸ ꓕꓯ ꓮꓽ ꓤ ꓕꓯ ꓕꓲ ꓟ ꓗꓸ ꓠꓯꓸ ꓕꓯ ꓡ ꓡꓯ ꓮꓽ ꓢꓳꓸ ꓓꓯ ꓕꓯ ꓟꓽ ꓪꓴꓽ ꓧꓶ ꓡꓯ꓿ ꓣꓳ ꓠꓲꓹ ꓟ ꓠꓯꓸꓼ ꓗꓪ ꓟꓯꓼ ꓘꓶꓽ ꓐꓯˍ ꓟ ꓠꓬ ꓮ ꓕꓯ ꓟꓲ ꓙꓳ꓿ ꓧꓪ ꓖꓳ ꓓꓱ ꓙꓳˍ ꓕꓲ ꓗꓳ ꓟꓯꓼ ꓘꓶꓽ ꓗꓷ ꓟꓽ ꓙꓲ ꓠ ꓡꓳꓸ ꓠꓬꓲ 2 ꓘꓳ-ꓡꓲ-ꓕꓴ ཐོ ꓪꓴꓽ 5 ꓕꓱ 17 ꓛꓲ ꓖꓳ ꓡꓱ ꓠꓬꓲ ꓮꓽ ꓟ ꓥ ꓟꓲ ꓮ ꓡꓲ ꓐꓯ ꓙꓲ-ꓢꓴ ꓠꓯꓸꓼ ꓗꓪ ꓔꓬ ꓐꓷ ꓠꓬ ꓬꓲ ꓫꓵꓼ ꓕꓲ ꓔ ꓟ ꓥ ꓡꓳ꓿ ꓬꓲ ꓐꓲꓽ ꓠꓬ ꓗꓳꓸ ꓗꓷ ꓢꓲ ꓠꓬꓲ ꓠꓹ ꓬꓲ ꓫꓵꓼ ꓒꓯꓹ ꓡ ꓟ ꓬꓲ ꓫꓵꓼ ꓐꓰ ꓬꓲ ꓐꓲꓽ꓾ ꓬꓲ ꓐꓲꓽ ꓠꓬ ꓫꓵꓽ ꓘꓳꓽ ꓗꓪ ꓐꓰ ꓡ ꓟ ꓬꓲ ꓫꓵꓼ ꓠꓬ ꓫꓵꓽ ꓥ ꓦ ꓗꓪ ꓐꓰ ꓡ ꓟ꓿ ꓮꓽ ꓫꓵ ꓥꓪ ꓡꓯ ꓕꓽ ꓫꓵꓽ ꓧꓪꓽ ꓧꓪꓽ ꓜꓴꓽ ꓗꓪ ꓐꓰ ꓡ ꓟ꓾ ꓠꓲꓹ ꓟ ꓫꓬꓼ ꓦ ꓟ ꓗꓪ ꓐꓰ ꓡ ꓟ ꓕꓲ ꓪꓽ ꓟ ꓠꓬ ꓬꓲ ꓐꓲꓽ ꓡꓰ ꓫꓸ ꓕꓱ ꓡ ꓟ꓿ ꓚꓵ ꓚꓵ ꓥꓪ ꓡꓯ ꓫꓸ ꓕꓱ ꓡ ꓥꓪ ꓡꓯ ꓪꓴꓽ ꓧꓶ ꓡ ꓫꓵꓽ ꓥ ꓡꓯ꓿ ꓖꓳ ꓡꓱ ꓟꓲ ꓟꓽ ꓪꓴꓽ ꓧꓶ ꓧꓶ ꓕꓯ ꓟ ꓕꓲ ꓡꓬ ꓥ ꓐꓰ ꓠꓴ ꓠꓲꓹ ꓟ ꓗꓪ ꓐꓰ ꓮꓳ-ꓕꓳ-ꓢꓲ-ꓙꓰ-ꓫꓲ ꓐꓯ ꓟ ꓫꓸ ꓧꓳꓽ ꓔꓬ ꓖꓳ ꓕꓯ ꓟ ꓪꓴꓽ ꓧꓶ ꓧꓶ ꓠꓴ ꓓꓯ ꓡꓳꓹ ꓬꓲ ꓡꓳ ꓫꓵ ꓬꓲ ꓠꓬ ꓐꓴ ꓖꓳ ꓡꓱ ꓠꓬꓲ ꓮꓽ ꓟ ꓥ ꓟꓲ ꓙꓲ-ꓢꓴ ꓠꓯꓸꓼ ꓗꓪ ꓔꓬ ꓐꓷ ꓠꓬ ꓬꓲ ꓫꓵꓼ ꓠꓽ ꓡꓳ ꓟꓽ ꓪꓴꓽ ꓧꓶ ꓥꓳ꓿ ꓟꓽ ꓙꓲ ꓟ ꓟꓽ ꓣꓳ꓾ ꓠꓻ ꓟ ꓒꓬꓹ ꓟ ꓟꓽ ꓙꓳ꓾ ꓟꓽ ꓧꓪꓸ ꓛꓲꓽꓳ꓿ ꓙꓲ-ꓢꓴ ꓠꓯꓸꓼ ꓗꓪ ꓔꓬ ꓐꓷ ꓠꓬ ꓖꓳ ꓡꓱ ꓟꓲ ꓠꓴ ꓐꓯ ꓟ ꓙꓲ-ꓢꓴ ꓠꓯꓸꓼ ꓗꓪ ꓕꓲ ꓓꓶꓽ ꓟꓽ ꓔꓬ ꓡꓯ꓿ ꓟꓽ ꓔꓬ ꓗꓷ ꓡꓰ ꓕꓲ ꓕꓱ ꓟ ꓠꓬ ꓖꓳ ꓪꓴꓽ ꓧꓶˍ ꓟ ꓫꓵꓼ ꓪꓴꓽ ꓧꓶˍ ꓟ ꓫꓬꓼ ꓦ ꓪꓴꓽ ꓧꓶˍ ꓟ ꓕꓱ ꓟ ꓮꓽ ꓙꓵ ꓞꓼ ꓞꓼ ꓡ ꓪꓳ꓿ ꓬꓰ-ꓢꓴ ꓥꓪ ꓠꓴ ꓔꓯ ꓔꓲ ꓖꓳ ꓖꓳ ꓮ ꓟꓶ ꓠꓬ ꓛꓬꓻ You baptized, right? You have already changed your heart. But you cannot be a new person all the time. Your old person will come back so often. If you don't keep your new self, then the old self will come in. And then there will be a fighting within yourself. Right? ꓕꓲ ꓟ ꓕꓲ ꓟ ꓥꓳ ꓫꓵ꓿ ꓬꓲ ꓫꓵꓼ ꓗꓷ ꓡꓰ ꓐꓯ ꓟꓲ ꓕꓲ ꓧꓪꓹ ꓐꓰ ꓬꓲ ꓫꓵꓼ ꓗꓷ ꓡꓰ ꓠꓬꓲ ꓥꓪ ꓠꓬ ꓛꓬꓻ ꓡꓰ ꓟꓽ ꓗꓴꓸ ꓐꓯ ꓦ ꓦ ꓦ ꓦ ꓕꓽ ꓬꓰ ꓐꓶꓽ ꓙ ꓡꓱꓸ ꓥꓳ ꓠꓴ ꓕꓲ ꓕꓶꓸ ꓤ ꓡꓱꓸ ꓥꓳ ꓠꓴ ꓥꓳ꓿ ꓬꓲ ꓐꓬꓽ ꓟ ꓕꓯ ꓟꓲ ꓠꓴ ꓡꓯꓸ ꓛꓳ ꓞꓹ ꓡꓯ ꓶ ꓠꓴ ꓥꓪ ꓔꓯ ꓢꓲ ꓒꓽ ꓬꓰ-ꓢꓴ ꓠꓯꓸꓼ ꓗꓪ ꓔꓬ ꓐꓷˍ ꓠꓬ ꓬꓲ ꓫꓵꓼ ꓥꓳ꓿ ꓠꓯꓸꓼ ꓗꓪ ꓟꓽ ꓔꓬ ꓐꓷˍ ꓠꓬ ꓮ ꓡꓲ ꓗꓷ ꓡꓰꓳ꓾ ꓬꓲ ꓐꓲꓽ ꓗꓷ ꓡꓰꓳ꓿ ꓮ ꓠꓲꓹ ꓟ ꓦꓶ ꓠꓬ ꓕꓽ ꓕꓽ ꓐꓯ ꓩꓴ ꓖꓳ ꓖꓳ ꓟ ꓠꓬ ꓠꓯꓸꓼ ꓗꓪ ꓟꓽ ꓔꓬ ꓕꓲ ꓕꓶꓻ ꓟ ꓥ ꓡꓯ꓿ ꓬꓰ-ꓢꓴ ꓠꓯꓸꓼ ꓗꓪ ꓟꓽ ꓔꓬ ꓕꓲ ꓕꓶꓻ ꓟ ꓕꓽ ꓕꓽ ꓐꓯ ꓧꓪꓸ ꓛꓲ ꓡ ꓕꓯ ꓦꓲ ꓥꓪ ꓬꓰ-ꓢꓴ ꓟꓽ ꓥꓪ ꓠꓯꓸ ꓐꓯ ꓛꓬ ꓟꓽ ꓗꓷ ꓡꓰ ꓠꓴ ꓐꓯ ꓕꓲ ꓕꓲ ꓟ ꓕꓲ ꓟ ꓕꓲ ꓟ ꓬꓰ-ꓢꓴ ꓠꓯꓸꓼ ꓗꓪ ꓔꓬ ꓟ ꓔꓬ ꓟ ꓕꓲ ꓟ ꓮꓽ ꓘꓶꓸ ꓬꓰ ꓛꓲ ꓠꓲꓹ ꓟ ꓠꓯꓸꓼ ꓗꓪ ꓟ ꓟꓯꓼ ꓘꓶꓽ ꓕꓲ ꓟ ꓮ ꓕꓯ ꓟꓲ ꓓꓶꓽ ꓔꓬ꓿ Every day we are fighting within ourselves. Old self and new human being all the time. ꓪꓴꓸ ꓠꓬ ꓟꓯꓼ ꓘꓶ ꓓꓶꓽ ꓡꓯꓽ ꓘꓳ ꓔꓬ꓾ ꓦꓴ ꓡꓯꓽ ꓘꓳ ꓔꓬ꓿ 21 ꓝꓲꓸ ꓟ ꓬꓲ-ꓩꓴ-ꓢꓴ ꓕꓳ ꓶ 4 ꓕꓱ 22 ꓗꓪ ꓐꓯ ꓠꓬ ꓪ ꓜꓲ ꓔꓲ ꓢꓲꓽ ꓢꓲ ꓡꓰ ꓐꓳ ꓡꓳ ꓮꓽ ꓙꓵ ꓠꓬ ꓠꓴ ꓪꓽ ꓧꓶꓸ ꓕꓯ ꓣꓱꓽ ꓚꓳ ꓡꓰ ꓟ ꓡ ꓞꓳ ꓡꓱꓼ ꓔꓯ ꓡꓱꓸ ꓦ ꓗꓷ ꓙꓳ ꓕꓽ ꓞꓹ꓿ Put away your old self that is bad, that rests upon your physical body, your blood. It produces what? Bad things only. Right? Old self. Put it away. ꓡꓱꓸ ꓦ ꓗꓷ ꓙꓳ꓿ ꓡ ꓢꓲ ꓠꓬ ꓡ ꓞꓳ ꓡꓱꓻ ꓠꓬ ꓘꓶꓸ ꓟ ꓦꓯꓸ ꓠꓲꓹ ꓙꓵꓽˍ ꓟ ꓗꓪ ꓐꓰ ꓛꓵꓽ ꓡꓰˍ ꓡꓳ꓿ This old self is corruptible, lying, cunning, not what desirable, produce bad things only. Old self. But your new self, ꓡ ꓞꓳ ꓫꓵꓽ ꓠꓬ ꓡꓰ ꓗꓹ ꓐꓯ ꓔꓯ ꓠꓴ ꓪꓽ ꓙꓽ ꓠꓲꓹ ꓠꓬ ꓬꓲ ꓫꓵꓽ ꓡꓶꓸ ꓗꓷ ꓢꓲ ꓡ ꓞꓳ ꓫꓵꓽ ꓖꓪꓽ ꓔ ꓓ put on, put off the old self and then put on the new self. The new self is what? ꓡ ꓞꓳ ꓫꓵꓽ ꓠꓬ ꓪꓴ-ꓢ ꓒꓱꓽ ꓶꓻ ꓡꓰ ꓢꓲ ꓔꓱꓹˍ ꓟ ꓙꓲ ꓫꓬꓻˍ ꓟ ꓐꓰ ꓢꓲꓽ ꓫꓬꓻˍ ꓟ ꓗꓪ ꓚꓰꓼ ꓔ ꓟ ꓥ ꓡꓳ꓿ This new self is created in God's righteousness. Right? So it will produce only good things. ꓙꓲˍ ꓟ ꓡꓰ ꓒꓱꓼ ꓡ ꓝꓲˍ ꓡꓳ ꓡ ꓞꓳ ꓫꓵꓽ꓿ ꓖꓳ ꓠꓬꓲ ꓣꓳ ꓠꓯꓸꓼ ꓗꓪ ꓠꓬ ꓞꓳ ꓫꓵꓽ ꓐꓰ ꓞꓳ ꓡꓱ ꓕꓱ ꓟ ꓠꓬ ꓮ ꓕꓯ ꓟꓲ ꓟꓽ ꓓꓶꓽ ꓡꓯꓽ ꓘꓳ ꓔꓬ꓿ ꓬ-ꓗꓴ ꓠꓬ ꓡꓰ ꓫꓵꓽ ꓡ ꓞꓳ ꓥ꓿ ꓕꓱ ꓟ ꓟꓽ ꓐꓯ ꓡꓳ ꓥ꓿ ꓮ ꓡꓲ ꓙꓳ ꓬ-ꓗꓴ ꓕꓱ ꓟ ꓡꓰ ꓟꓽ ꓐꓯ ꓡꓳ꓿ ꓢꓲꓽ ꓫꓬ ꓕꓲ ꓗꓪ ꓟ ꓬ-ꓗꓴ ꓡꓰ ꓐꓯ ꓡꓯ꓿ ꓬ-ꓗꓴ ꓕꓱ ꓟ ꓡꓰ ꓫꓵꓽ ꓡ ꓞꓳ ꓥ ꓠꓴ ꓐꓯ꓿ ꓞꓳ ꓗꓷ ꓡꓯ꓿ ꓟꓽ ꓗꓷ ꓬꓰ꓿ ꓮ ꓡꓳ ꓗꓷ ꓟ ꓠꓽ ꓬꓲ ꓜꓲ ꓜꓲ ꓑꓰ ꓑꓰ ꓬꓲ ꓒ ꓟꓬ ꓢꓲ ꓠꓬꓲ ꓟꓳ ꓗꓷ ꓡꓰ ꓕꓯ ꓪ ꓕꓯ ꓠꓬꓲ ꓮ ꓣꓳ ꓟꓬꓱ ꓟ ꓕꓽ ꓗꓪ ꓮ ꓛꓲ ꓟꓬꓱ ꓟ ꓕꓽ ꓪ ꓔꓱꓹ ꓡꓰ ꓕꓯ ꓬꓲ ꓢꓳꓽ ꓥ ꓡꓳ ꓐꓰ ꓕꓲ ꓗꓪ ꓬꓲ ꓒ ꓡꓯ ꓫꓱ ꓜꓲ ꓬꓲ ꓫꓬꓼ ꓡ ꓠꓹ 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 ꓬ-ꓗꓴ ꓥ ꓐꓯ ꓖꓶ ꓕꓲ ꓠꓬꓲ ꓠꓽ ꓬꓲ ꓢꓳꓽ ꓥ ꓐꓯ ꓬꓲ ꓒ ꓡꓯ ꓬꓲ ꓗꓷ ꓠꓬꓲ ꓶꓼ ꓤ ꓫꓱ ꓤ ꓓꓰꓽ ꓬꓰ ꓪ ꓞꓳ ꓗꓷ ꓓꓽ ꓟ ꓕꓲ ꓗꓷ ꓕꓲ ꓗꓷ ꓫꓵꓽ ꓠꓽ ꓡꓯ ꓙꓳ ꓪ ꓫꓵꓽ ꓐꓰ ꓕꓲ ꓟ ꓞꓳ ꓮ ꓐ ꓡꓯ ꓬꓲ ꓗꓷ ꓢꓴ ꓟ ꓞꓳ ꓗꓷ cunning, bad people, bad person, Jacob is lying. ꓮ ꓡꓲ ꓜꓳꓽ ꓡ ꓡꓰ ꓫꓬ ꓕꓲ ꓢꓴ ꓪꓰ ꓤ ꓫꓱꓹ ꓤ ꓟꓶ ꓠꓲꓹ ꓫꓵ ꓐꓯ ꓠꓬ ꓮ ꓡꓲ ꓜꓳꓽ ꓡ ꓡꓰ ꓬꓰ ꓥꓳ ꓡꓯ꓿ ꓬꓲ ꓒ ꓡꓯ ꓤꓲ ꓐꓰ ꓐꓰ ꓗꓷ ꓑꓶ ꓢꓴ ꓠꓴ ꓠꓴ ꓣꓳ ꓐꓯ ꓟꓬ ꓮ ꓘꓶ ꓛꓲ ꓟꓽ ꓙꓰ ꓡꓯ ꓠꓬ ꓮ ꓐ ꓡ ꓖꓴ ꓛꓲ ꓗꓷ ꓟꓽ ꓑꓶ ꓡꓯ꓿ ꓥꓪ ꓟꓲ ꓥꓪ ꓡꓯ ꓕꓲ ꓞꓲꓼ ꓥꓪ ꓡꓯ ꓖꓴ ꓡꓯ ꓟꓽ ꓗꓷ ꓡꓯ꓿ ꓟꓽ ꓥ꓿ ꓖꓳ ꓟꓲ ꓬ-ꓗꓴ ꓜꓲ ꓐꓰ ꓐꓰ ꓟꓽ ꓟꓶ ꓟꓽ ꓢ ꓗꓷ ꓠꓬꓲ꓿ ꓖꓳ ꓠꓬ ꓬ-ꓗꓴ ꓠꓬ ꓞꓳ ꓗꓷ꓿ ꓖꓳ ꓡꓱ ꓥ ꓟꓲ ꓕꓲ ꓠꓬꓲ ꓣꓳ ꓕꓯ ꓟꓴꓽ ꓗꓪ ꓝꓲ ꓓꓴ ꓐꓰ ꓶꓸ ꓡ ꓘꓳ ꓕꓲ ꓡꓱ ꓬꓲ ꓘꓪ ꓡꓱ ꓐꓯ ꓡꓯ꓿ ꓣꓳ ꓬꓲ ꓕꓯ ꓟꓴꓽ ꓗꓪ ꓝꓲ ꓓꓴ ꓬꓲ ꓡꓯ ꓒꓲ ꓫꓵ ꓪ ꓕꓲ ꓕꓲ ꓫꓵ ꓪꓴ ꓪ ꓡꓰ ꓐꓯ꓿ ꓕꓲ ꓫꓵ ꓪꓴ ꓠꓬ ꓔ ꓢꓴ ꓔ ꓢꓴ ꓬꓲ ꓘꓶ ꓛꓲ ꓓ ꓥ ꓟꓲ ꓟꓽ ꓦ ꓡꓱ ꓐꓳ ꓓꓻ ꓔ ꓢꓴ ꓔ ꓢꓴ ꓕꓲ ꓢꓴ ꓕꓲ ꓔ ꓑꓲ ꓗꓷ ꓡꓳ꓿ ꓖꓳ ꓡꓱ ꓠꓬ ꓖꓳ ꓡꓱ ꓗꓷ ꓕꓯ ꓠꓬ ꓬꓲ ꓗꓷ ꓟ ꓬꓲ ꓮꓽ ꓘꓶꓸ ꓓꓻ ꓡꓳ ꓐꓰ ꓓꓵꓽ ꓙꓽ ꓟ ꓬꓲ ꓟꓬꓱ ꓓꓳꓽ ꓧꓪ ꓟ ꓢꓴ ꓕꓯ ꓢꓴ ꓧꓪ ꓙꓽ ꓠꓲꓹ ꓫꓵ ꓟ ꓡ ꓞꓳ ꓫꓵꓻ ꓫꓵꓻ ꓘꓶ ꓟ ꓮꓽ ꓙꓵ ꓔꓯ ꓕꓲ ꓐꓯ ꓢꓳ ꓡꓰ ꓜꓲ ꓗꓸ ꓠꓯ ꓢꓲ ꓠꓬꓲ ꓬꓲ ꓔꓯ ꓪꓴ-ꓢ ꓡꓰ ꓡꓰ ꓟꓬꓱ ꓖꓶ ꓮ ꓬꓲ-ꓢꓷ-ꓡꓰ ꓐꓰ ꓟꓬꓱ ꓖꓶ ꓬ-ꓗꓴ ꓠꓬ ꓞꓳ ꓗꓷ ꓬꓲ-ꓢꓷ-ꓡꓰ ꓠꓬ ꓪꓴ-ꓢ ꓔꓯ ꓫꓱꓸ ꓖꓶ ꓢꓴ Israel is the person who praises God. ꓪꓴ-ꓢ ꓔꓯ ꓫꓱꓸ ꓖꓶ ꓢꓴ꓿ Jacob is the old person, lying, cunning, bad. ꓕꓲ ꓫꓵꓽ ꓬ-ꓗꓴ꓿ ꓖꓳ ꓡꓱ ꓟꓲ ꓢꓲꓽ ꓫꓬ ꓕꓳ ꓪ ꓠꓽ ꓡꓳ ꓠꓬꓲ ꓬ-ꓗꓴ ꓐꓯ ꓟ ꓬꓲ-ꓢꓷ-ꓡꓰ ꓐꓯ ꓟ ꓬ-ꓗꓴ ꓟ ꓛꓲ ꓐꓯ ꓢꓴ ꓡꓰ ꓠꓬꓲ ꓬꓲ-ꓢꓷ-ꓡꓰ ꓟꓬꓱ ꓗꓸ ꓠꓯ ꓬ-ꓗꓴ ꓕꓲ ꓞꓲꓼ ꓕꓲ ꓒ ꓟꓸ ꓟꓽ ꓐꓯ ꓐꓯ ꓔ꓿ ꓟꓽ ꓐꓯ ꓠꓬꓲ ꓬ-ꓗꓴ ꓟ ꓕꓯ ꓟꓲ ꓙꓳ ꓠꓬꓲ ꓬꓲ-ꓢꓷ-ꓡꓰ ꓟꓬ ꓕꓯ ꓟꓲ ꓙꓳ ꓠꓬꓲ ꓬꓲ ꓟꓲ ꓠꓴ ꓮ ꓓꓯ ꓜꓴ ꓗꓪ ꓥ ꓟꓲ ꓬ-ꓗꓴ ꓟꓲ ꓠꓴ ꓮ ꓓꓯ ꓓꓯ ꓥꓳ꓾ ꓬꓲ-ꓢꓷ-ꓡꓰ ꓟꓲ ꓠꓴ ꓮ ꓓꓯ ꓓꓯ ꓥꓳ꓿ ꓟꓸ ꓒ ꓥꓪ ꓠꓽ ꓬꓲ-ꓢꓷ-ꓡꓰ ꓗꓷ ꓡꓳ ꓟ ꓕꓯ ꓟ ꓬ-ꓗꓴ ꓠꓽ ꓕꓲ ꓔꓲ ꓟꓽ ꓙꓳ ꓟ ꓐꓯ ꓥꓪ ꓟꓽ ꓙꓲ ꓡꓳ꓿ ꓮ ꓪ ꓔꓯ ꓠꓴ ꓤ ꓠꓱ ꓤ ꓡꓯ ꓘꓳ ꓔꓯ ꓔꓯ ꓡꓰ ꓞꓳ ꓒꓱ ꓖꓳ ꓬ-ꓗꓴ ꓟ ꓟ ꓥ ꓟ ꓥ ꓟꓽ ꓥ ꓫꓵꓽ ꓕꓲ ꓪꓽ ꓗꓷ ꓩꓴ ꓖꓳ ꓧꓳ ꓦꓲ ꓢꓲ ꓟ ꓡꓯ ꓗꓷ ꓖꓳ ꓡꓯ ꓗ ꓟꓽ ꓗꓷ ꓡ ꓕꓲ ꓗ ꓧꓪ ꓠꓽ ꓦꓲ ꓢꓲ ꓒꓽ ꓠꓽ ꓡꓯ ꓕꓲ ꓗ ꓧꓪ ꓟꓽ ꓗꓷ ꓡ ꓟꓽ ꓗꓷ ꓡ ꓟ ꓦꓲ ꓢꓲ ꓒꓽ ꓟꓲ ꓙꓳ ꓓꓴ ꓪꓴ-ꓢ ꓔꓯ ꓫꓸ ꓟꓳ ꓟꓽ ꓗꓷ ꓡ ꓟ ꓦꓲ ꓢꓲ ꓟ ꓙꓳ ꓙꓳ ꓓꓴ ꓗꓷ ꓡ ꓟꓲ ꓕꓲ ꓗ ꓧꓪ ꓗꓷ ꓡ ꓡꓳ꓿ ꓮ ꓘꓶ ꓕꓯ ꓙꓵꓻ ꓟ ꓤ ꓟꓽ ꓤ ꓥ ꓕ ꓑꓳ ꓡꓯ ꓮ ꓘꓶ ꓙꓵꓻ ꓟꓽ ꓓ ꓡꓳ꓿ ꓞꓳ ꓑ ꓥ ꓕ ꓑꓳ ꓡꓯ ꓟꓲ ꓮ ꓘꓶ ꓙꓵꓻ ꓟꓽ ꓓ ꓡꓳ꓿ ꓖꓳ ꓟ ꓬ ꓬ-ꓗꓴ ꓠꓲꓹ ꓟ ꓪ ꓓꓯꓹ ꓟ ꓗꓪ ꓐꓰ ꓗꓷ ꓡ ꓫꓵ ꓡꓯ꓿ ꓬꓲ ꓢꓲ ꓡꓲ ꓠꓲꓹ ꓟ ꓓꓯꓹ ꓟ ꓠꓬ ꓟꓽ ꓥ꓿ ꓪꓴ-ꓢ ꓠꓲꓹ ꓡꓰ ꓡ ꓛꓳ ꓢꓴ ꓪꓴ-ꓢ ꓔꓯ ꓫꓱꓸ ꓖꓶ ꓢꓴ ꓪꓴ-ꓢ ꓔꓯ ꓗꓹ ꓛꓲ ꓡꓰ ꓝꓲ ꓢꓴ ꓟꓽ ꓥ ꓡ꓿ ꓠꓴ ꓠꓯꓸꓼ ꓗꓪ ꓬꓲ ꓢꓲ ꓡꓲ ꓟꓽ ꓙꓳ꓿ ꓙꓳ ꓥꓳ꓿ ꓟꓽ ꓙꓳ ꓕꓽ ꓐꓯ ꓟ ꓟꓽ ꓙꓳ ꓠꓽ ꓠꓴ ꓟꓽ ꓒꓬꓱꓼ ꓡ ꓟ ꓙꓳ ꓥꓳ꓿ ꓬꓲ ꓢꓲ ꓡꓲ ꓙꓳ ꓥꓳ꓿ ꓖꓳ ꓟꓲ ꓬꓰ ꓗꓴꓸ ꓟꓲ ꓕꓲ ꓗ ꓧꓪ ꓟꓽ ꓓꓵꓽ ꓡ꓿ ꓟꓯꓼ ꓘꓶꓽ ꓖꓳ ꓟ ꓠꓴ ꓠꓯꓸꓼ ꓗꓪ ꓙꓳ ꓞꓹ ꓬꓲ ꓢꓲ ꓡꓲ ꓗꓷ ꓡꓰ ꓠꓬ ꓡ ꓞꓳ ꓬꓲ ꓫꓵꓽ ꓗꓷ ꓡꓰ ꓠꓬ ꓠꓴ ꓠꓬ ꓪꓴ-ꓢ ꓒꓬꓱꓽ ꓶꓻ ꓡꓰ ꓢꓲ ꓙꓲ ꓫꓬ ꓟ ꓔꓱꓹ ꓟ ꓐꓰ ꓙꓲ ꓫꓬ ꓟ ꓐꓰ ꓢꓲꓽ ꓫꓬ ꓟ ꓗꓪ ꓚꓰꓼ ꓔ ꓟ ꓞꓳ ꓤ ꓗꓷ ꓡꓰ ꓡꓳ꓿ ꓪꓴ-ꓢ ꓠꓲꓹ ꓠꓵ ꓔꓯ ꓛꓳ ꓐꓲ ꓡꓰ ꓟ ꓡ ꓢꓴ ꓪꓴ-ꓢ ꓡꓯ ꓠꓲꓹ ꓒꓴ ꓡꓰ ꓝꓲ ꓟ ꓬꓲ ꓢꓲ ꓡꓲ ꓒꓬꓱꓼ ꓡ ꓡꓳ꓿ ꓠꓬꓲ ꓟꓲ ꓣꓳ ꓮꓽ ꓘꓶꓸ ꓬꓲ ꓚꓬ ꓟ ꓕꓲ ꓠꓬꓲ ꓫꓵꓽ ꓟ ꓣꓳ ꓠꓬꓲ ꓟ ꓠꓯꓸꓼ ꓪ ꓟꓯꓼ ꓓꓰꓽ ꓡ ꓘꓳ ꓚꓬ ꓡꓳ꓿ ꓬꓰ ꓠꓬꓲ ꓐꓳ ꓕꓲ ꓘꓳ ꓡꓱ ꓕꓳ ꓕꓳ ꓞꓲ ꓕꓲ ꓕꓱ ꓢ ꓝꓲ ꓪ ꓕꓲ ꓫꓵꓽ ꓐꓯ ꓔ ꓬꓲ ꓔꓯ ꓖꓳ ꓙꓲ ꓟ ꓡꓰ ꓐꓰ ꓡꓰ ꓖꓳ ꓠꓲꓹ ꓗꓪ ꓐꓰ ꓬꓲ ꓪꓽ ꓔꓯ ꓧꓳꓽ ꓪꓴꓸ ꓙꓲ ꓟ ꓡꓰ ꓐꓰ ꓬꓰ ꓡꓰ ꓝꓲ ꓖꓶ ꓟ ꓠꓴ ꓢꓷꓸ ꓟ ꓥ꓿ ꓖꓳ ꓟ ꓡꓰ ꓐꓰ ꓮ ꓧꓪꓹ ꓠꓴ ꓠꓯꓸꓼ ꓗꓪ ꓟꓲ ꓩꓴ ꓕꓲ ꓟ ꓠꓴ ꓠꓯꓸꓼ ꓗꓪ ꓓꓵꓽ ꓡ ꓢꓲ ꓠꓬꓲ ꓠꓴ ꓠꓲꓹ ꓟ ꓠꓯꓸꓼ ꓗꓪ ꓢꓲꓽ ꓫꓬ ꓟ ꓙꓲ ꓔꓯ ꓐꓲ ꓡꓰ ꓝꓲ ꓟꓸ ꓒꓳ꓿ ꓥꓪ ꓠꓴ ꓠꓬ ꓪꓴ-ꓢ ꓡꓰ ꓢꓴ ꓕꓲ ꓟꓬ ꓘꓳ ꓬꓰ ꓡ ꓢꓲ ꓠꓬꓲ ꓝꓴꓲ ꓬꓰ ꓥ ꓟꓲ ꓦ ꓟ ꓪꓴ ꓛꓲ ꓫꓵ ꓟꓶ ꓖꓶ ꓪꓴ ꓛꓲ ꓫꓵ ꓝꓴꓲ ꓥꓪ ꓠꓴ ꓟ ꓬꓰ ꓡꓯ ꓟ ꓥ꓿ ꓟꓶ ꓖꓶ ꓪꓴ ꓛꓲ ꓫꓵ ꓠꓴ ꓟ ꓬꓰ ꓡ ꓡ ꓞꓳ ꓠꓴ ꓟ ꓫꓬꓻ ꓡꓯ꓿ ꓖꓳ ꓟ ꓠꓬ ꓔꓲ ꓛꓬ ꓥꓪ ꓔꓲ ꓛꓬ ꓥꓪ ꓖꓳ ꓡꓱ ꓥ ꓟꓲ ꓮ ꓔꓲ ꓡ ꓕꓲ ꓧꓶ ꓡ ꓖꓳ ꓟ ꓠꓬ ꓟꓶ ꓖꓶ ꓪꓴ ꓫꓵ ꓟ ꓙꓳ꓿ ꓬꓲ ꓪꓽ ꓥ ꓟꓲ ꓕꓲ ꓘꓶꓽ ꓡꓰ ꓡꓯ ꓢꓲ ꓢꓲ ꓕꓲ ꓘꓶꓽ ꓘꓳ ꓶ ꓕꓲ ꓘꓶꓽ ꓡꓯ ꓮ ꓟꓬ ꓟ ꓥ ꓡꓯ ꓗꓪ ꓡ ꓢꓴ ꓕꓲ ꓪꓴ ꓫꓵ ꓶ ꓫꓵ ꓟ ꓥ ꓡꓯ ꓬꓲ ꓪꓽ ꓟ ꓕꓽ ꓙꓽ ꓡꓰ ꓟ ꓟꓽ ꓠ ꓠꓹ ꓕꓲ ꓘꓶꓽ ꓡꓰ ꓟꓸ ꓒ ꓕꓲ ꓕꓲ ꓘꓶꓽ ꓟ ꓠꓬ ꓫꓵ ꓟ ꓘꓳ ꓡꓯ ꓪꓴ-ꓢ ꓡꓰ ꓟꓽ ꓟꓳ ꓟ ꓢꓲ ꓢꓲ ꓫꓬ ꓕꓳ ꓪ ꓠꓬ ꓠꓴ ꓙꓵꓻ ꓠꓬꓲ ꓠꓬ ꓖꓳ ꓒꓲ ꓫꓵ ꓪꓴ ꓛꓲ ꓙꓳ ꓠꓬ ꓡꓰ ꓗꓷ ꓡꓰ ꓐꓯ ꓪꓽ ꓚꓲ ꓔꓯ ꓕꓲ ꓟ ꓙꓵꓻ ꓐꓯ ꓟꓲ ꓙꓵꓻ ꓠꓴ ꓝꓴꓲ ꓥ ꓟꓲ ꓪꓴ ꓒꓲ ꓫꓵ ꓪꓴ ꓛꓲ ꓙꓳ ꓐꓯ ꓠꓬ ꓪꓽ ꓚꓲ ꓔꓯ ꓙꓵꓻ ꓔ ꓛꓲ ꓟ ꓝꓴꓲ ꓪꓴꓽ ꓡ ꓡꓳ꓿ ꓟꓽ ꓪꓴꓽ ꓡ ꓠꓽ ꓐꓯ ꓪꓽ ꓚꓲ ꓔꓯ ꓙꓵꓻ ꓶ ꓧꓶꓽ ꓗꓷ ꓡꓰ ꓝꓲ ꓔ ꓛꓲ ꓟ ꓝꓴꓲ ꓟꓽ ꓪꓴꓽ ꓡ꓿ ꓮ ꓡꓲ ꓗꓷ ꓟ ꓠꓬꓲ ꓠꓬ ꓮ ꓔꓲꓳ ꓗꓪ ꓐꓰ ꓕꓲ ꓕꓲ ꓡꓳꓹ ꓬꓰ ꓕꓯ ꓠꓬ ꓪꓽ ꓚꓲ ꓡꓰ ꓠꓬꓲ ꓬꓲ ꓧꓶꓽ ꓗꓷ ꓡꓰ ꓪꓽ ꓚꓲ ꓚꓲ ꓪꓽ ꓠꓴ ꓦꓲ ꓕꓲ ꓦꓲ ꓟ ꓬꓹ ꓫꓵ ꓗꓹ ꓕꓳ ꓬꓲ ꓧꓶꓽ ꓙꓰ ꓪ ꓡꓯ ꓟ ꓥ ꓡ꓿ ꓘꓴ ꓜꓲ ꓞꓳ ꓕꓲ ꓟ ꓟ ꓠꓬ ꓬꓲ ꓧꓶꓽ ꓙꓰ ꓪ ꓡꓯ꓿ ꓕꓲ ꓠꓬ ꓪꓴꓽ ꓒꓲ ꓫꓵꓸ ꓪꓴꓸ ꓛꓬ ꓗꓪ ꓐꓰ ꓪꓴꓸ ꓔꓴ ꓖꓳ ꓪꓴꓽ ꓒꓲ ꓫꓵꓸ ꓪꓴꓸ ꓛꓬ ꓟ ꓡꓯ ꓠꓴ ꓕꓲ ꓟ ꓫꓵ ꓟ ꓘꓴ ꓥ ꓜꓲ ꓐꓰ ꓕꓽ ꓗꓷ ꓔ ꓥ ꓬꓲ ꓠꓬ ꓐꓴ ꓕꓽ ꓗꓷ ꓔ ꓕꓽ ꓚꓵ ꓔ ꓥ꓿ ꓥꓪ ꓬꓲ ꓢꓲ ꓒꓽ ꓟꓽ ꓢꓲ ꓠꓬꓲ ꓥ ꓜꓲ ꓥꓪ ꓛꓬ ꓟ ꓛꓬ ꓣꓱꓽ ꓟꓲ ꓟꓽ ꓛꓬ ꓣꓱꓽ꓾ ꓥꓪ ꓬꓲ ꓢꓲ ꓒꓽ ꓟꓽ ꓢꓲ ꓠꓬꓲ ꓥꓪ ꓟꓲ ꓟꓽ ꓛꓬ ꓣꓱꓽ ꓕꓲ ꓟ ꓕꓲ ꓡꓰ ꓔꓴ ꓟꓽ ꓔꓴ ꓪꓰ ꓡ ꓔꓴ ꓕꓯ ꓠꓬ ꓡꓰ ꓥ ꓟꓯ ꓪꓴꓽ ꓜꓲ ꓘꓴ ꓪꓴꓽ ꓡ ꓟ ꓡꓰ ꓐꓰ ꓙꓳ ꓟꓲ ꓠꓯ ꓔꓵꓸ ꓞꓹ ꓟ ꓗꓪ ꓐꓰ ꓪꓴꓽ ꓡ ꓔꓬ ꓡꓰ꓿ ꓠꓴ ꓝꓴꓲ ꓟ ꓕꓲ ꓡꓰ ꓕꓲ ꓡꓰ ꓪꓴꓽ ꓡ ꓕꓲ ꓠꓬꓲ ꓙꓳ ꓟꓲ ꓡꓰ ꓟꓲ ꓡꓰ ꓠꓬ ꓟꓽ ꓜꓲ ꓟꓽ ꓟꓵ ꓓꓳ ꓡ ꓟ ꓡꓰ ꓕꓳ ꓪꓰ ꓔꓯ ꓓꓳ ꓡ ꓦꓬꓼ ꓠꓴ ꓫꓵꓽ ꓠꓴ ꓕꓱ ꓡꓱ ꓥꓳ ꓫꓵꓽ ꓬꓲ ꓠꓬ ꓐꓳ ꓣꓳ ꓠꓯꓸ ꓗꓪ ꓙꓳ ꓟ ꓠꓯꓼ ꓘꓶꓽ ꓕꓲ ꓟ ꓓꓶꓽ ꓡꓯꓽ ꓘꓳ ꓟ ꓗꓪ ꓐꓰ ꓓꓳ ꓡ ꓟ ꓬꓲ ꓫꓵꓽ ꓠꓬ ꓫꓵꓽ ꓥ꓿ ꓙꓲˍ ꓟ ꓠꓬ ꓪꓴꓽ ꓒꓲ ꓫꓵꓸ ꓪꓴꓽ ꓛꓬ ꓙꓳˍ ꓥ ꓟꓲ ꓕꓲ ꓠꓬꓲ ꓙꓳ ꓕꓯ ꓪꓽ ꓙꓵꓽ ꓕꓯ ꓙꓵꓽ ꓐ ꓡ ꓛꓲ ꓣꓳ ꓠꓯꓸ ꓗꓪ ꓙꓵꓽ ꓠꓲꓹ ꓙꓲ ꓟ ꓪꓽ ꓪꓴꓽ ꓡ ꓡꓳ꓿ ꓝꓴꓲ ꓥ ꓟꓲ ꓪꓴꓽ ꓒꓲ ꓫꓵꓸ ꓪꓴꓽ ꓛꓬ ꓥ ꓟꓲ ꓮ ꓪꓴꓽ ꓥ ꓟꓲ ꓮ ꓡꓲ ꓟ ꓟꓲ ꓪꓴꓽ ꓡ ꓡꓳ꓿ Everything, even that is small, like the seed of a mustard, will become slowly grow, right? And then someday it will be able to remove this mountain. Likewise, your faith is like the mustard seed, but this small seed will be able to remove the mountain from here to there. Therefore, whatever the size of your sin is, don't keep it. Just erase away. Clearly, clean it away. ꓠꓴ ꓤꓲ ꓗꓪ ꓕꓽ ꓗꓷ ꓔ꓿ ꓟꓯꓼ ꓠꓲ ꓫꓵ ꓟꓯꓼ ꓘꓶꓽ ꓬꓰ ꓟ ꓪꓴꓽ ꓕꓲ ꓟ ꓗꓪ ꓕꓽ ꓗꓷ ꓔ꓿ ꓬꓰ ꓠꓬ ꓐꓳ ꓮꓽ ꓘꓶꓸ ꓬꓲ ꓚꓬ ꓟ ꓕꓲ ꓟ ꓥꓳ꓿ ꓣꓳ ꓤꓲ ꓗꓪ ꓟꓯꓼ ꓓꓶꓽ ꓡꓯꓽ ꓘꓳ ꓟ ꓕꓲ ꓟ ꓔꓯ ꓮ ꓟꓶ ꓡꓳꓹ ꓬꓰ ꓕꓲ ꓝꓲ ꓟ ꓗꓪ ꓠꓬ ꓣꓳ ꓟ ꓕꓳ ꓶ ꓕꓲ ꓕꓱ ꓠꓬꓲ ꓝꓲ ꓦꓬꓼ ꓝꓲ ꓗꓪ ꓠꓬ ꓮ ꓡꓲ ꓐꓯ ꓔ꓿ ꓪꓴ-ꓢ ꓔꓯ ꓢꓷꓸˍ ꓟ ꓠꓲꓹ ꓟ ꓬꓲ ꓪꓽ ꓡꓳ ꓩꓴ ꓗꓷˍ ꓟ ꓡꓰ ꓐꓰ ꓪꓴ-ꓢ ꓟꓲ ꓬꓲ ꓪꓽ ꓔꓯ ꓬꓲ ꓖ ꓟꓽ ꓙꓳ ꓡꓳ ꓫꓵꓽ ꓬꓰ ꓝꓲ ꓠꓹ ꓟ ꓠꓵꓻ ꓟꓽ ꓓ ꓡꓳ ꓫꓵꓽ ꓠꓲꓹ ꓟ ꓙꓳ ꓠꓹ ꓟ ꓬꓲ ꓪꓽ ꓔꓯ ꓡꓯꓼ ꓙꓱ ꓗꓷ꓿ ꓬꓲ ꓢꓲ ꓥꓳ ꓕꓲ ꓪꓽ ꓡꓶꓸ ꓔ ꓟ ꓗꓪ ꓮ ꓡꓲ ꓫꓵꓽ ꓔꓯ ꓟꓳꓸ ꓐꓯ ꓔꓬ ꓟ ꓢꓷ ꓧꓶꓸ ꓡꓶꓽ ꓧꓶꓸ ꓡꓶꓽ ꓧꓶꓸ ꓡꓶꓽ ꓧꓶꓸ ꓡꓶꓽ ꓥꓪ ꓡꓰ ꓠ ꓠꓹ ꓟ ꓗꓴꓸ ꓗꓴꓸ ꓗ ꓡꓳ꓿ ꓠ ꓠꓹ ꓠ ꓠꓬꓲ ꓓꓳ ꓡ ꓫꓬꓼ ꓫꓬꓼ ꓡꓰ ꓓꓳ ꓡ꓿ ꓬꓲ ꓧꓪ ꓒꓴ ꓫꓵ ꓡꓯ ꓠꓬꓲ, because those people refuse to keep in mind the true knowledge about God. Very clear. Because they keep in mind. Oh, because they refuse to keep in mind the knowledge about God in their heart, He has given them over to corrupted mind. Then the corrupted mind will come in the place of their own mind, so that they do the things that they should not do. Corrupted mind comes into your heart, then you will be able to do the things you should not do. ꓬꓲ ꓟꓽ ꓒꓲꓸ ꓟ ꓡꓰ ꓬꓲ ꓒꓲꓼ ꓡ ꓡꓳ꓿ ꓟꓽ ꓙꓲ ꓟ ꓠꓲꓹ ꓟ ꓠꓯꓸꓼ ꓗꓪ ꓓꓵꓽ ꓡ ꓣꓳ꓿ ꓙꓲ ꓟ ꓠꓲꓹ ꓟ ꓔꓯ ꓠꓴ ꓟꓽ ꓣꓴ ꓔꓯ ꓐꓯ ꓠꓬ ꓟꓽ ꓙꓲ ꓟ ꓠꓲꓹ ꓟ ꓠꓴ ꓠꓯꓸꓼ ꓗꓪ ꓓꓵꓽ ꓡ ꓢꓲ ꓠꓬꓲ ꓠꓴ ꓠꓬ ꓡꓰ ꓫꓵꓽ ꓗꓷ ꓡꓰ ꓐꓯ ꓠꓬ ꓘꓳ-ꓣꓴ-ꓔꓯ ꓐꓯ ꓠꓬ ꓐꓬ ꓡꓰ ꓛꓵꓽ ꓠꓲꓹ ꓒꓳꓹ ꓠꓲꓹ ꓙꓲ ꓟ ꓠꓲꓹ ꓟ ꓓꓵꓽ ꓡ ꓢꓲ ꓠꓬꓲ ꓬꓲ ꓟꓽ ꓒꓲꓸ ꓟ ꓡꓰ ꓬꓲ ꓒꓲꓼ ꓡ ꓡꓳ꓿ ꓕꓲ ꓗꓹ ꓕꓲ ꓣꓳ ꓠꓬ ꓘꓶꓸ ꓙꓲ ꓟ ꓬꓲ ꓠꓲꓹ ꓫꓬ ꓖꓳ ꓡꓱ ꓠꓬꓲ ꓬꓲ ꓓꓳ ꓡ ꓟ ꓬꓲ ꓟꓽ ꓙꓲ ꓟ ꓬꓲ ꓗꓷ ꓡꓰ ꓫꓵꓽ ꓟꓽ ꓙꓳ꓿ ꓕꓲ ꓗꓹ ꓕꓲ ꓪꓽ ꓙꓳ ꓗꓪ ꓖꓳ ꓡꓱ ꓠꓬꓲ ꓬꓰ ꓠꓬ ꓣꓳ ꓤꓲ ꓗꓪ ꓣꓳ ꓮ ꓡꓲ ꓐꓰ ꓛꓳ ꓙꓳ꓿ ꓣꓳ ꓠꓯꓸꓼ ꓗꓪ ꓟꓯꓼ ꓘꓶꓽ ꓕꓱ ꓟ ꓔꓯ ꓣꓳ ꓮ ꓡꓲ ꓬꓰ ꓐꓯ ꓓꓶꓽ ꓡꓯꓽ ꓘꓳ ꓟ ꓟꓯꓼ ꓕꓱ ꓟ ꓔꓯ ꓖꓳ ꓡꓱ ꓠꓬꓲ ꓬꓰ ꓠꓬ ꓠꓲꓹ ꓟ ꓠꓯꓸꓼ ꓗꓪ ꓢꓲ ꓢꓲ ꓫꓬ ꓫꓬ ꓡꓰ ꓟ ꓒꓬꓱꓼ ꓡ ꓠꓹ ꓟ ꓪꓴ-ꓢ ꓗꓪ ꓐꓰ ꓡꓻ ꓟ ꓞꓳ ꓤ ꓬꓲ ꓫꓵꓼ ꓕꓱ ꓟ ꓔꓯ ꓖꓪꓽ ꓔ ꓡꓯ꓿ ꓟꓽ ꓙꓲ ꓟ ꓢ-ꓓꓯ ꓗꓪ ꓐꓰ ꓡꓻ ꓟ ꓫꓵꓽ ꓘꓳꓽ ꓗꓪ ꓐꓰ ꓡꓻ ꓟ ꓦꓯꓸ ꓠꓲꓹ ꓙꓲ ꓟ ꓟꓽ ꓙꓲ ꓟ ꓞꓳ ꓤ ꓬꓲ ꓡꓱ ꓔꓯ ꓡꓱꓸ ꓦ ꓗꓷ ꓡꓯ꓿ ꓡꓱꓸ ꓦ ꓗꓷ ꓠꓯ ꓔꓲ ꓕꓲ ꓗꓪ ꓟꓽ ꓓꓵꓽ ꓡ ꓠꓹ ꓟ ꓟꓬ ꓕꓯ ꓟꓲ ꓧꓪ ꓛꓲ ꓔ ꓡꓯ꓿ ꓬꓴ ꓕꓲ ꓝꓲ ꓟ ꓡꓰ ꓐꓯ꓿ ꓖꓳ ꓡꓱ ꓮꓽ ꓟ ꓥ ꓟꓲ ꓙꓲ-ꓢꓴ ꓠꓯꓸꓼ ꓗꓪ ꓔꓬ ꓐꓷ ꓠꓬ ꓬꓲ ꓫꓵꓼ ꓕꓱ ꓟ ꓮ ꓕꓯ ꓟꓲ ꓠꓴ ꓠꓯꓸꓼ ꓗꓪ ꓔꓬ ꓠꓹ ꓟ ꓐꓱ ꓠꓬ ꓙꓲ-ꓢꓴ ꓠꓯꓸꓼ ꓗꓪ ꓮ ꓕꓯ ꓟꓲ ꓔꓬ꓿ In order to keep this new self, you got to be with Jesus Christ all the time. Don't let yourself disconnected with Jesus Christ for a minute. ꓕꓲ ꓧꓶꓸ ꓕꓲ ꓧꓶꓸ ꓤ ꓡꓰ ꓕꓲ ꓙꓵꓹ ꓤ ꓡꓰ ꓟꓽ ꓞꓷꓹ ꓤ ꓡꓰ ꓖꓳ ꓡꓱ ꓔꓬ ꓐ ꓡ ꓥꓳ ꓐꓯ ꓕꓯ ꓠꓬ ꓣꓳ ꓠꓬ ꓪꓴ-ꓢ ꓗꓪ ꓐꓰ ꓣꓳ ꓠꓬ ꓞꓳ ꓤ ꓬꓲ ꓫꓵꓼ ꓗꓪ ꓐꓰ ꓫꓬꓹ ꓔꓬ ꓬꓰ ꓥꓳ꓿ ꓕꓱ ꓟ ꓔꓯ ꓣꓳ ꓮꓽ ꓙꓵ ꓢꓴ ꓓꓵꓽ ꓙꓽ ꓧꓪ ꓛꓲ ꓢꓲ ꓠꓬꓲ ꓣꓳ ꓫꓬꓹ ꓪ ꓣꓳ ꓓꓳ ꓬꓰ ꓡꓯ ꓐꓰ ꓐꓯ ꓠꓲꓹ ꓫꓵ ꓡꓳ꓿